ꓧꓪ ꓧꓪ ꓕꓱ ꓕꓲ ꓙꓵꓹ ꓠ ꓠꓬꓲˍ ꓟ ꓔꓯ ꓒꓳꓹ ꓟꓸ ꓖꓶ ꓟ ꓙꓲ ꓗꓪ ꓠꓬ ꓒ ꓗꓸ ꓗꓪ ꓚꓳ ꓟꓬꓱꓹ ꓕꓱ ꓡꓰ ꓠ ꓠꓬꓲ ꓔ ꓟ ꓔꓯ ꓐꓯ ꓟꓸ ꓖꓶ ꓓꓴ ꓥꓳ꓿ ꓬꓲ ꓡꓰ ꓠ ꓠꓬꓲ ꓔ ꓟ ꓠꓬ ꓡꓯꓼ ꓐꓳ ꓔꓶꓸ ꓓꓴ ꓐꓬꓱꓽ ꓬꓰˍ ꓟ ꓔꓯ ꓮ ꓕꓯ ꓬꓲꓻ ꓪꓴꓸ ꓔꓴ ꓡ ꓟ ꓥ ꓡ꓿ ꓕꓱ ꓟ ꓔꓯ ꓗ ꓕꓳ ꓡꓰ ꓓꓰꓽ ꓬꓰ ꓔꓬ ꓟ ꓥ ꓪꓯ꓿ ꓠꓱꓸ ꓐꓯꓼ ꓘꓴ ꓞꓳ ꓡꓰ ꓬꓰˍ ꓟ ꓙꓳˍ ꓡ ꓐꓰ ꓠ ꓠꓬꓲˍ ꓡꓳ꓿ ꓥꓶꓼ ꓛꓲ ꓗꓪ ꓥ ꓠꓬ ꓟꓬ ꓗꓷ ꓛꓲ ꓗꓪ ꓥ ꓠꓬ ꓠꓻ ꓗꓽ ꓗꓪ ꓡꓯꓼ ꓐꓳ ꓔꓶꓸ ꓓꓴ ꓐꓬꓱꓽ ꓔꓳꓹ ꓔ ꓟ ꓧꓪꓽ ꓒꓴ ꓫꓵꓽ ꓥꓳꓽ ꓗꓪ ꓐꓰ Sign of the Cross ꓐꓯˍ ꓟ ꓠꓬ ꓙꓲ-ꓢꓴ ꓢꓲ ꓤ ꓐꓴ ꓮꓽ ꓟꓬꓹ ꓬꓰ ꓔꓬ ꓟ ꓥ ꓡꓳ꓿ ꓕꓱ ꓟ ꓔꓯ AD 200 ꓘꓳꓼ ꓖꓽ ꓡꓯꓼ ꓖꓽ ꓙꓲ ꓗꓪ ꓚꓳꓸˍ ꓡꓰ ꓬꓰ ꓡ ꓟ ꓔꓯ ꓡꓳꓸ ꓟꓳꓻ ꓪ ꓓꓽ ꓡꓳ꓿ AD 200 ꓘꓳꓼ ꓕꓯ ꓗꓸ-ꓔꓲ-ꓛꓲ ꓐꓯˍ ꓟ ꓡꓳ ꓒꓱ ꓠꓬꓲꓸ ꓠꓬꓲ ꓕꓲ ꓞꓲꓼ ꓗꓪ ꓠꓬ ꓮ-ꓩꓲ-ꓣꓲ-ꓗ ꓟꓵꓽ ꓗꓪ ꓟ ꓔꓴ-ꓠꓲ-ꓫꓬ ꓖꓳ ꓕꓲ ꓘꓳꓸ ꓗꓪ ꓐꓰ ꓓꓽ ꓪꓴꓸ ꓔꓴ ꓡ ꓟ ꓔꓯ ꓡꓳꓸ ꓟꓳꓻ ꓪ ꓓꓽ ꓡꓳ꓿ ꓮ ꓡꓲꓳ ꓐꓯ ꓠꓬ ꓔꓯ-ꓔꓴ-ꓡꓲ-ꓮ ꓐꓯ ꓢꓴ ꓟ ꓡꓰ ꓮ ꓡꓲ ꓐꓳ ꓔ ꓥ ꓐꓯ ꓠꓬ ꓥꓪ ꓠꓴꓽ ꓙꓲ-ꓢꓴ ꓢꓲ ꓤ ꓐꓴ ꓠꓬ ꓥꓶꓼ ꓛꓲ ꓗꓪ ꓠꓻ ꓖꓼ ꓗꓪ ꓟꓬ ꓗꓷ ꓛꓲ ꓗꓪ ꓢꓲꓽ ꓫꓬ ꓟ ꓡꓯꓼ ꓐꓳ ꓔꓶꓸ ꓓꓴ ꓐꓬꓱꓽ ꓔꓯ ꓬꓰ ꓔꓬ ꓟ ꓥ ꓡꓳ꓿ ꓶꓼ ꓖꓪꓽ ꓔꓬ ꓟ ꓥ ꓡꓳ ꓐꓰ ꓕꓱ ꓡꓱ ꓐꓳ ꓔ ꓡꓳ꓿ ꓖꓳ ꓡꓱ ꓢꓲ ꓠꓲ Roman Rite ꓐꓯˍ ꓟ ꓣꓳ-ꓟ ꓪꓽ ꓘꓴ ꓡꓲꓽ ꓒꓲꓼ ꓔꓯ ꓣꓱꓽ ꓕꓯ ꓕꓱ ꓡꓱ ꓢꓲꓽ ꓫꓬ ꓟ ꓡꓯꓼ ꓐꓳ ꓔꓶꓸ ꓓꓴ ꓐꓬꓱꓽ ꓔꓯ ꓬꓰˍ ꓟ ꓔꓯ ꓖꓳ ꓕꓲ ꓙꓵꓹ ꓗꓪ ꓡꓳꓸ ꓟꓳꓻ ꓪ ꓓꓽ ꓡꓳ꓿ ꓟꓬꓽ ꓠꓬꓲ ꓐꓳ ꓠꓬꓲ ꓗ-ꓕꓳ-ꓡꓲ ꓘꓴ ꓜꓲ ꓞꓳ ꓠꓬ ꓖꓳ ꓕꓲ ꓙꓵꓹ ꓗꓪ ꓚꓳꓸˍ ꓡꓰ ꓬꓰ ꓔꓬ ꓟ ꓥ ꓪ꓿ ꓖꓳ ꓟ ꓡꓰ ꓟꓽ ꓞꓲ ꓪꓴ-ꓢ ꓶꓼ ꓓꓳ ꓫꓱꓹ ꓓꓳ ꓔꓯ ꓪꓯꓸ ꓕꓯ ꓥ ꓟꓲ ꓢꓲꓽ ꓫꓬ ꓕꓳ ꓶ ꓑꓶ ꓔꓯ ꓥ ꓟꓲ ꓟꓷꓽ ꓠꓷꓹ ꓔꓯ ꓥ ꓟꓲ ꓠꓲꓹ ꓟ ꓔꓯ ꓥ ꓟꓲ ꓥꓶꓼ ꓛꓲ ꓥ ꓠꓬ ꓟꓬ ꓗꓷ ꓛꓲ ꓥ ꓠꓬ ꓠꓻ ꓗꓽ ꓗꓪ ꓥ ꓟꓲ ꓢꓲꓽ ꓫꓬ ꓟ ꓡꓯꓼ ꓐꓳ ꓔꓶꓸ ꓓꓴ ꓐꓬꓱꓽ ꓔꓯ ꓬꓰˍ ꓟ ꓔꓯ ꓡꓳꓸ ꓟꓳꓻ ꓪ ꓓꓽ ꓡꓳ꓿ ꓖꓳ ꓟ ꓡꓰ ꓟꓽ ꓞꓲ ꓤ ꓚꓲꓸ ꓚꓲꓸ ꓔ ꓟ ꓓꓽ ꓪꓴꓸ ꓔꓯ ꓦꓬꓼ ꓥꓶꓼ ꓛꓲ ꓟꓬ ꓗꓷ ꓛꓲ ꓠꓻ ꓗꓽ ꓗꓪ ꓘꓴꓽ ꓦ ꓧꓶꓽ ꓡꓰ ꓟꓲ ꓖꓶˍ ꓕꓯ ꓐꓹ ꓐ ꓤ ꓔꓲ ꓢꓲꓽ ꓫꓬ ꓟ ꓦ ꓐꓯ ꓢꓲ ꓠꓬꓲ ꓥꓶꓼ ꓛꓲ ꓗꓪ ꓡꓯꓼ ꓐꓳ ꓔꓶꓸ ꓓꓴ ꓐꓬꓱꓽ ꓠꓷꓼ ꓖꓶˍ ꓡꓳ꓿ ꓘꓶꓸ ꓕꓲ ꓕꓲ ꓞꓲ ꓗꓪ ꓡꓯꓼ ꓐꓳ ꓔꓶꓸ ꓓꓴ ꓐꓬꓱꓽ ꓐꓹ ꓐ ꓤ ꓔꓲ ꓢꓲꓽ ꓫꓬ ꓟ ꓦ ꓐꓯ ꓢꓲ ꓬꓰˍ ꓟ ꓠꓬ ꓖꓳ ꓕꓲ ꓔꓲꓽ ꓔ ꓟ ꓙꓲꓽ ꓗꓪ ꓠꓲꓽ ꓔꓯ ꓖꓼ ꓓꓳ ꓗꓷ ꓟ ꓪꓽ ꓘꓴ ꓘꓶꓽ ꓗꓪ ꓐꓹ ꓐ ꓤ ꓔꓲ ꓢꓲꓽ ꓫꓬ ꓟ ꓦ ꓢꓲꓽ ꓫꓬ ꓟ ꓡꓯꓼ ꓐꓳ ꓔꓶꓸ ꓓꓴ ꓐꓬꓱꓽ ꓔꓯ ꓬꓰˍ ꓡꓳ꓿ ꓝꓮꓲ ꓪꓽ ꓘꓴ ꓙꓲꓽ ꓗꓪ ꓢꓲꓽ ꓫꓬ ꓟ ꓟꓬꓱꓽ ꓬꓰˍ ꓟ ꓖꓳ ꓕꓲ ꓙꓲꓽ ꓗꓪ ꓥ ꓟꓲ ꓢꓲꓽ ꓫꓬ ꓟ ꓡꓯꓼ ꓐꓳ ꓔꓶꓸ ꓓꓴ ꓐꓬꓱꓽ ꓔꓯ ꓬꓰˍ ꓡꓳ꓿ ꓝꓮꓲ ꓤꓹ ꓠꓬꓲ ꓫꓵꓽ ꓠꓬꓲ ꓓꓴ ꓔꓳꓹ ꓣꓳꓽ ꓡ ꓕꓯ ꓡꓯꓼ ꓐꓳ ꓔꓶꓸ ꓓꓴ ꓐꓬꓱꓽ ꓔꓯ ꓬꓰˍ ꓡꓳ ꓐꓰ ꓕꓱ ꓡꓱ ꓐꓯˍ ꓡꓳ꓿ ꓕꓱ ꓡꓱ ꓡꓯꓼ ꓐꓳ ꓔꓶꓸ ꓓꓴ ꓐꓬꓱꓽ ꓬꓰˍ ꓟ ꓠꓬ ꓮꓸ ꓫꓵ ꓥ ꓐꓯ ꓠꓬ ꓚꓲ ꓛꓬ ꓔꓬ ꓟ ꓖꓳ ꓕꓲ ꓟꓵꓽ ꓔꓯ ꓢꓲꓽ ꓫꓬ ꓡꓰ ꓝꓲˍ ꓟ ꓖꓳ ꓟ ꓡꓰ ꓟꓽ ꓞꓲ ꓚꓲ ꓛꓬ ꓧꓪꓽ ꓗꓳ ꓓꓱꓽ ꓔꓯ ꓥ ꓟꓲ ꓢꓲꓽ ꓫꓬ ꓡꓰ ꓝꓲˍ ꓟ ꓚꓲ ꓛꓬ ꓔꓱꓹ ꓚꓲ ꓛꓬ ꓶꓼ ꓥꓳꓽ ꓙꓱꓽ ꓤˍ ꓟ ꓥ ꓡꓳ꓿ ꓖꓳ ꓟ ꓡꓰ ꓟꓽ ꓞꓲ ꓔꓲ ꓒ ꓐꓴ ꓠꓬ ꓶꓻ ꓤ ꓶꓻ ꓟꓲ ꓔꓯ ꓢꓲꓽ ꓫꓬ ꓡꓰ ꓠꓹ ꓟ ꓐꓯ ꓟꓴ ꓢꓴˍ ꓟ ꓠꓬ ꓢꓲꓽ ꓫꓬ ꓕꓳ ꓶ ꓟꓴꓽ ꓖꓪꓽ ꓕꓳ ꓶ ꓑꓶ ꓡꓯꓼ ꓐꓳ ꓔꓶꓸ ꓓꓴ ꓐꓬꓱꓽ ꓕꓲ ꓫꓵꓽ ꓡꓰ ꓕꓲ ꓫꓵꓽ ꓔꓯ ꓢꓲꓽ ꓫꓬ ꓡꓰ ꓝꓲ ꓠꓹ ꓟ ꓐꓹ ꓐ ꓤ ꓔꓲ ꓢꓲꓽ ꓫꓬ ꓟ ꓦ ꓟꓬꓱꓺ ꓗꓪ ꓐꓰ ꓐꓯ ꓢꓲ ꓶꓼ ꓥꓳꓽ ꓙꓱꓽ ꓖꓶˍ ꓡꓳ꓿ ꓕꓱ ꓡꓱ ꓐꓹ ꓐ ꓤ ꓔꓲ ꓢꓲꓽ ꓫꓬ ꓟ ꓦ ꓢꓲꓽ ꓫꓬ ꓟ ꓡꓯꓼ ꓐꓳ ꓔꓶꓸ ꓓꓴ ꓐꓬꓱꓽ ꓬꓰˍ ꓕꓯ ꓟꓽ ꓪꓽ ꓡꓱꓽ ꓧꓳ ꓟꓽ ꓫꓱꓹ ꓡꓱꓽ ꓧꓪ ꓟ ꓙꓳ ꓐꓷ꓿ ꓕꓲ ꓐꓱ ꓠꓬ ꓡꓯꓼ ꓒ ꓟ ꓐꓰ ꓡꓯꓼ ꓥꓯ ꓢ ꓥꓯ ꓡꓰ ꓐꓹ ꓐ ꓤ ꓔꓲ ꓬꓰˍ ꓡꓳ꓿ ꓡꓯꓽ ꓘꓳꓽ ꓕꓲ ꓛꓱꓽ ꓗꓪ ꓐꓰ ꓡꓯꓼ ꓶꓸ ꓕꓲ ꓛꓱꓽ ꓔꓯ ꓢꓲ ꓕꓱ ꓡꓱ ꓬꓰˍ ꓟ ꓔꓯ ꓡꓳꓸ ꓟꓳꓻ ꓪ ꓓꓽ ꓡꓳ꓿ ꓕꓲ ꓐꓱ ꓠꓬ ꓡꓯꓼ ꓶꓸ ꓕꓲ ꓛꓱꓽ ꓔꓯ ꓗꓸ ꓕꓯ ꓬꓰ ꓢꓲ ꓔꓯ ꓫꓵ ꓗꓪ ꓠꓲꓹ ꓟ ꓕꓲ ꓛꓱꓽ ꓔꓯ ꓢꓲ ꓥ ꓟꓲ ꓝꓮꓲ ꓡꓽ ꓡ ꓢꓲ ꓠꓲ ꓡꓯꓽ ꓘꓳꓽ ꓔꓯ ꓢꓲ ꓬꓲ ꓟꓶꓽ ꓢꓰꓼˍ ꓟ ꓥ ꓟꓲ ꓙꓳˍ ꓡꓳ꓿ ꓟꓬꓽ ꓠꓬꓲ ꓐꓶꓹ ꓠꓬꓲ ꓠꓬ ꓥꓶꓼ ꓛꓲ ꓟꓬ ꓗꓷ ꓛꓲ ꓠꓻ ꓖꓼ ꓗꓪ ꓗꓸ ꓕꓯ ꓔꓳꓹ ꓢꓲ ꓳ' ꓟꓶꓽ ꓔꓯ ꓫꓵ ꓗꓪ ꓬꓰ ꓖꓳ ꓗꓸ ꓠꓯꓸ ꓡꓯꓼ ꓶꓸ ꓕꓲ ꓛꓱꓽ ꓗꓪ ꓬꓰ ꓢꓲ ꓡꓯꓽ ꓘꓳꓽ ꓕꓲ ꓛꓱꓽ ꓗꓪ ꓬꓰ ꓢꓲ ꓠꓬꓲ ꓡꓯꓼ ꓐꓳ ꓔꓶꓸ ꓓꓴ ꓐꓬꓱꓽ ꓔꓳꓹ ꓔ ꓟ ꓔꓯ ꓕꓱ ꓡꓱ ꓬꓰˍ ꓟ ꓙꓳˍ ꓡꓳ꓿ ꓕꓱ ꓡꓱ ꓬꓰˍ ꓟ ꓠꓯꓸꓼ ꓗꓪ ꓕꓲ ꓐꓱ ꓠꓬ ꓮ ꓡꓲ ꓬꓰˍ ꓥ ꓐꓯ ꓠꓬ ꓐꓯ ꓡꓳꓹ ꓬꓰˍ ꓟ ꓡꓰ ꓐꓰ ꓕꓲ ꓡꓰ ꓡꓯꓼ ꓥꓯ ꓢ ꓥꓯ ꓠꓯꓸ ꓓꓰꓽ ꓬꓰˍ ꓟ ꓙꓳ꓾ ꓥꓪꓽ ꓥꓯ ꓕꓽ ꓡꓰ ꓣꓱꓽˍ ꓟ ꓙꓳ꓾ ꓠꓬꓲꓽ ꓥꓯ ꓓꓰꓽ ꓣꓱꓽˍ ꓟ ꓥ ꓟꓲ ꓙꓳˍ ꓟ ꓔꓯ ꓡꓳꓸ ꓟꓳꓻ ꓪ ꓓꓽ ꓡꓳ꓿ ꓠꓬꓲꓸ ꓠꓬꓲ ꓣꓱꓽ ꓔꓬ ꓟ ꓘꓴ ꓜꓲ ꓞꓳ ꓐꓴ ꓠꓬ ꓗ-ꓕꓳ-ꓡꓲ ꓘꓴ ꓜꓲ ꓞꓳ ꓡꓰ ꓟꓽ ꓞꓲ ꓐꓶꓽ ꓓꓳ ꓕꓲ ꓛꓱꓽ ꓗꓹ ꓟ ꓗꓶꓸ ꓕꓯ ꓬꓲ ꓡꓵ ꓥ ꓟ ꓗ-ꓕꓳ-ꓡꓲ ꓐꓴ ꓖꓳ ꓟ ꓡꓰ ꓟꓽ ꓞꓲ ꓳ-ꓔꓳ-ꓓꓳ-ꓢ ꓘꓴ ꓜꓲ ꓞꓳ꓾ ꓲ-ꓡꓲ-ꓗꓷ ꓘꓴ ꓜꓲ ꓞꓳ꓾ ꓡꓴ-ꓔ-ꓣꓷ ꓘꓴ ꓜꓲ ꓞꓳ꓾ ꓟꓯ-ꓔꓳ-ꓓꓲ-ꓢ ꓘꓴ ꓜꓲ ꓞꓳ꓾ ꓑꓯ-ꓢꓲ-ꓑꓯ-ꓔꓷ-ꓣꓲ-ꓬꓴ ꓘꓴ ꓜꓲ ꓞꓳ꓾ ꓣꓲ-ꓩꓳ-ꓟ ꓛꓬ-ꓙꓲ ꓐꓯˍ ꓟ ꓘꓴ ꓜꓲ ꓞꓳ ꓐꓴ ꓥ ꓟꓲ ꓕꓲ ꓐꓱ ꓣꓱꓽˍ ꓟ ꓔꓯ ꓡꓳꓸ ꓟꓳꓻ ꓪ ꓓꓽ ꓡꓳ꓿ ꓖꓳ ꓟ ꓪꓴꓸ ꓠꓬꓲ ꓠꓲ ꓙꓲ-ꓢꓴ ꓢꓲ ꓤ ꓐꓴ ꓠꓯꓸꓼ ꓗꓪ ꓟ ꓥꓪꓽ ꓣꓳ ꓗꓪ ꓚꓳ ꓡꓲ ꓣꓳ ꓢꓴ ꓠꓬ ꓢꓲꓽ ꓫꓬ ꓟ ꓡꓯꓼ ꓐꓳ ꓔꓶꓸ ꓓꓴ ꓐꓬꓱꓽ ꓐꓯˍ ꓟ ꓐꓹ ꓐ ꓤ ꓔꓲ ꓢꓲꓽ ꓫꓬ ꓟ ꓟꓬꓱꓺ ꓗꓪ ꓐꓰ ꓐꓯ ꓢꓲ ꓠꓲ ꓔꓳꓹ ꓠꓷꓼ ꓔ ꓟ ꓔꓯ ꓬꓰˍ ꓟ ꓔꓯ ꓡꓳꓸ ꓟꓳꓻ ꓪ ꓓꓽ ꓡꓳ꓿ ꓕꓱ ꓡꓱ ꓡꓯꓼ ꓐꓳ ꓔꓶꓸ ꓓꓴ ꓐꓬꓱꓽ ꓔꓳꓹ ꓠꓷꓼ ꓔ ꓟ ꓠꓬ ꓢꓲ ꓒꓽ ꓬꓰ-ꓢꓴ ꓡꓯꓼ ꓐꓳ ꓔꓶꓸ ꓓꓴ ꓕꓯꓽ ꓢꓲ ꓗꓪ ꓕꓯꓼ ꓔꓶꓸ ꓫꓵꓽˍ ꓟ ꓔꓯ ꓝꓮꓲ ꓕꓲ ꓧꓪꓹ ꓓꓵꓽ ꓙꓽ ꓛꓲ ꓠꓹ ꓟ꓿ ꓢꓲ ꓒꓽ ꓬꓰ-ꓢꓴ ꓬꓲ ꓫꓸ ꓙꓵ ꓟꓶꓽ ꓙꓵ ꓔꓳꓹ ꓜꓳꓽˍ ꓟ ꓐꓰ ꓫꓵꓽˍ ꓟ ꓗꓪ ꓐꓰ ꓚꓱꓹ ꓙˍ ꓟ ꓣꓱꓽ ꓛꓰ ꓔꓯ ꓝꓮꓲ ꓓꓵꓽ ꓙꓽ ꓛꓲ ꓠꓹ ꓟ ꓐꓱ ꓶ ꓥ ꓡꓳ꓿ ꓖꓳ ꓡꓱ ꓥ ꓟꓲ ꓕꓱ ꓟ ꓢꓲꓽ ꓫꓬ ꓟ ꓡꓯꓼ ꓐꓳ ꓔꓶꓸ ꓓꓴ ꓐꓬꓱꓽ ꓔꓯ ꓔꓳꓹ ꓠꓷꓼ ꓔ ꓟ ꓐꓹ ꓐ ꓤ ꓔꓲꓸ ꓢꓲꓽ ꓫꓬ ꓟ ꓐꓯ ꓢꓷꓸ ꓔꓳꓹ ꓠꓷꓼ ꓔ ꓟ ꓕꓱ ꓟ ꓔꓯ ꓠꓬ AD 300 ꓘꓳꓼ ꓙ ꓡꓰ ꓕꓯꓽ ꓢꓲ ꓟꓬꓽ ꓠꓬꓲ ꓐꓶꓸ ꓠꓬꓲ ꓣꓱꓽ ꓡ ꓟ ꓔꓯ ꓡꓳꓸ ꓟꓳꓻ ꓪ ꓓꓽ ꓡꓳ꓿ ꓕꓲ ꓐꓱ ꓠꓬ ꓡꓯꓼ ꓐꓳ ꓔꓶꓸ ꓓꓴ ꓐꓬꓱꓽ ꓐꓹ ꓐ ꓤ ꓔꓲꓸ ꓢꓲꓽ ꓫꓬ ꓟ ꓦ ꓐꓯˍ ꓟ ꓢꓲꓽ ꓫꓬ ꓟ ꓡꓯꓼ ꓐꓳ ꓔꓶꓸ ꓓꓴ ꓐꓬꓱꓽ ꓔꓯ ꓔꓳꓹ ꓠꓷꓼ ꓔ ꓟ ꓡꓰ ꓟꓽ ꓞꓲ ꓡꓯꓼ ꓐꓳ ꓔꓶꓸ ꓓꓴ ꓐꓬꓱꓽ ꓔꓯ ꓡꓯꓼ ꓐꓲ ꓗꓪ ꓓꓱꓼ ꓔ ꓟ ꓕꓱ ꓡꓱ ꓫꓵꓽ ꓥꓯꓼ ꓟꓲ ꓬꓰˍ ꓡꓳ꓿ ꓖꓳ ꓟ ꓠꓬ ꓪꓴ-ꓢ ꓠꓵ ꓠꓲꓹ ꓔꓯ ꓓꓵꓽ ꓙꓽ ꓛꓲ ꓠꓹ ꓟ ꓢꓲ ꓒꓽ ꓬꓰ-ꓢꓴ ꓫꓬꓹ ꓟ ꓗꓪ ꓐꓰ ꓢꓯꓸ ꓬꓲꓼ ꓡ ꓟ ꓡꓰ ꓐꓰ ꓕꓲ ꓡꓰ ꓥꓳ ꓡꓳꓸ ꓓꓴ ꓓꓽ ꓟ ꓙꓳˍ ꓥ ꓐꓯˍ ꓟ ꓔꓯ ꓢꓷꓸ ꓡꓰ ꓠꓹ ꓟ꓿ ꓖꓳ ꓟ ꓡꓰ ꓟꓽ ꓞꓲ ꓚꓲꓸ ꓛꓬ ꓕꓲ ꓞꓲꓼ ꓗꓪ ꓘꓶꓻ ꓡꓶꓽ ꓓꓴ ꓔꓳꓹ ꓜꓳꓽ ꓡ ꓟ ꓮꓽ ꓙꓵ ꓔꓯ ꓧꓪꓸ ꓡꓰ ꓓꓴ ꓙꓳˍ ꓥ ꓐꓯˍ ꓟ ꓔꓯ ꓮ ꓕꓯꓽ ꓥ ꓟꓲ ꓠꓯꓸ ꓟ ꓠꓯꓸꓼ ꓗꓪ ꓓꓵꓽ ꓙꓽ ꓛꓲ ꓠꓹ ꓟ꓿ ꓕꓲ ꓐꓱ ꓠꓬ ꓠꓲꓽ ꓪꓸ ꓔꓲꓸ ꓢ-ꓓꓯ ꓗꓪ ꓐꓰ ꓗꓽ ꓕ ꓐ ꓡ ꓡꓳ ꓐꓯ ꓢꓲ ꓠꓲ ꓕꓱ ꓟ ꓔꓯ ꓕꓱ ꓡꓱ ꓣꓱꓽˍ ꓟ ꓙꓳˍ ꓡꓳ꓿ ꓖꓳ ꓡꓱ ꓥ ꓟꓲ ꓠꓬꓲꓸ ꓠꓬꓲ ꓕꓲ ꓞꓲꓼ ꓗꓪ ꓠꓬ ꓙꓲ-ꓢꓴ ꓢꓲ ꓤ ꓐꓴˍ ꓡꓰ ꓟꓽ ꓞꓲ ꓢꓲ ꓒꓽ ꓬꓰ-ꓢꓴ ꓔꓯ ꓟꓽ ꓙꓲ ꓢꓴ ꓐꓴ ꓥ ꓟꓲ ꓗꓪ ꓗꓳꓸ ꓓꓵ ꓐꓲ ꓫꓴꓽ ꓠꓹ ꓟ ꓐꓱ ꓶ ꓓꓱꓼˍ ꓟ ꓬꓰˍ ꓟ ꓔꓯ ꓡꓳꓸ ꓟꓳꓻ ꓪ ꓓꓽ ꓡꓳ꓿ ꓠꓬꓲꓸ ꓠꓬꓲ ꓠꓬ ꓞꓳ ꓤ ꓮꓽ ꓟꓬꓹ ꓟꓬꓽ ꓠꓬꓲ ꓐꓶꓸ ꓠꓬꓲ ꓑꓲ ꓡꓴꓸ ꓔꓯ ꓑꓲꓸ ꓒ ꓓꓽ ꓐꓴ ꓕꓱ ꓡꓱ ꓐꓹ ꓐ ꓤ ꓔꓲꓸ ꓢꓲꓽ ꓫꓬ ꓟ ꓐꓯˍ ꓟ ꓢꓲꓽ ꓫꓬ ꓟ ꓡꓯꓼ ꓐꓳ ꓔꓶꓸ ꓓꓴ ꓐꓬꓱꓽ ꓔꓯ ꓔꓳꓹ ꓠꓷꓼ ꓔ ꓟ ꓮꓽ ꓟꓬꓹ ꓬꓰˍ ꓟ ꓔꓯ ꓥ ꓟꓲ ꓡꓳꓸ ꓟꓳꓻ ꓪ ꓓꓽ ꓡꓳ꓿ ꓕꓱ ꓟ ꓠꓬ ꓟꓽ ꓓ ꓢ ꓖꓴ ꓡꓰ ꓟ ꓥꓪ ꓠꓬ ꓢꓲ ꓒꓽ ꓬꓰ-ꓢꓴ ꓔꓯ ꓙꓲ-ꓢꓴ ꓙꓲ-ꓢꓴ ꓢꓲ ꓤ ꓥ ꓡꓳ ꓐꓯˍ ꓟ ꓟꓽ ꓓ ꓢ ꓖꓴ ꓡꓰ ꓟ ꓬꓲ ꓢꓷꓸ ꓡꓰ ꓓꓴ ꓕꓯ ꓟ ꓥ ꓡꓳ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿